ꓕꓲ ꓟꓵ ꓡꓰ ꓕꓲ ꓟꓽ ꓗꓪ ꓔꓬ ꓟ ꓠꓬꓲ ꓠꓹ ꓟ ꓮ ꓑ ꓟ ꓬꓲꓼ ꓤ ꓠꓬꓲ ꓤ ꓐꓴ ꓮꓽ ꓙꓵ ꓢꓴ ꓧꓪ ꓧꓪ ꓥ ꓡ꓿ ꓠꓬꓲ ꓠꓬꓲ ꓥꓪ ꓢꓶ ꓙ ꓟꓳ ꓙ ꓠꓲꓹ ꓫꓵˍ ꓟ ꓙꓱ ꓗꓪ ꓠꓬ ꓚꓲ ꓛꓬ ꓢꓯꓼ ꓕꓴ ꓠ ꓗꓹ ꓡꓳ ꓐꓯˍ ꓟ ꓕꓲ ꓕꓲ ꓒꓳꓹ ꓗꓪ ꓐꓰ ꓢꓶ ꓙ ꓟꓳ ꓙ ꓠꓲꓹ ꓫꓵˍ ꓡꓳ꓿ ꓣꓳ ꓟꓲ ꓠꓯ ꓗꓪ ꓠꓬ ꓣꓳ ꓦꓵꓻ ꓡ ꓟ ꓕꓲ ꓙꓵꓹ ꓗꓪ ꓙꓳ ꓠꓬ ꓡꓰ ꓣꓳ ꓢꓶ ꓔ ꓟ ꓟꓽ ꓙꓳˍ꓿ ꓣꓳ ꓢꓶ ꓠꓲꓹ ꓫꓵˍ ꓐꓷˍ ꓠꓬ ꓣꓳ ꓢꓯꓼ ꓕꓴ ꓠ ꓔ ꓟ ꓥ ꓡꓳ꓿ ꓣꓳ ꓢꓯꓼ ꓕꓴˍ ꓟ ꓕꓲ ꓙꓵꓹ ꓗꓪ ꓥ ꓟꓲ ꓫꓸ ꓓꓴ ꓟꓶ ꓓꓴ ꓠꓬ ꓮ ꓟꓬꓹ ꓗꓪ ꓛꓲ ꓓꓳꓹ ꓜꓳ ꓡ ꓥꓳ꓿ ꓖꓳ ꓡꓱ ꓐꓯ ꓥ ꓟꓲ ꓣꓳ ꓠꓲꓹ ꓟ ꓙꓰ ꓟꓽ ꓓ꓿ ꓣꓳ ꓠꓲꓹ ꓟ ꓗꓪ ꓙꓽ ꓟꓶ ꓦ ꓠ ꓔ ꓟ ꓠꓬ ꓥꓪ ꓢꓯꓼ ꓕꓴ ꓠꓬ ꓥꓪ ꓪ ꓡ ꓥꓳ ꓐꓰ ꓣꓳ ꓠꓲꓹ ꓟ ꓠꓯꓸꓼ ꓗꓪ ꓚꓵ ꓔ ꓢꓲ ꓣꓳ ꓟꓲ ꓬꓲ ꓢꓯꓼ ꓕꓴˍ ꓟ ꓗꓪ ꓠꓲꓹ ꓟ ꓐ ꓐ ꓠꓲꓹ ꓪꓴꓽ ꓪ ꓡꓰ ꓢꓯꓼ ꓕꓴ ꓠ ꓗꓹ ꓡꓳ꓿ ꓣꓳ ꓖꓳ ꓗꓪ ꓮ ꓡꓲ ꓬꓰ ꓠ ꓔ ꓐꓯ ꓠꓬ ꓣꓳ ꓮ ꓡꓲ ꓟ ꓥ ꓟ ꓣꓳ ꓔꓱꓹ ꓣꓳ ꓢꓶ ꓠ ꓔ ꓡꓳ꓿ ꓥꓪ ꓠꓬ ꓮꓸ ꓫꓵ ꓞꓳ ꓤ ꓥ ꓡ꓾ ꓥꓪ ꓠꓬ ꓮ ꓡꓲ ꓔ ꓡ꓾ ꓚꓲ ꓛꓬ ꓮꓽ ꓟ ꓥ ꓟ ꓟꓽ ꓢꓷꓸ ꓠꓬ ꓚꓲ ꓛꓬ ꓮꓸ ꓫꓵ ꓬꓰ ꓔꓬ ꓟ ꓔꓯ ꓟꓲ ꓟꓽ ꓢꓷꓸ꓿ ꓖꓳ ꓡꓱ ꓔ ꓟ ꓪꓴꓸ ꓠꓬꓲ ꓚꓲ ꓛꓬ ꓣꓳ ꓚꓲ ꓛꓬ ꓢꓶ ꓠ ꓔ ꓥ꓿ ꓚꓲ ꓛꓬ ꓮꓸ ꓫꓵ ꓬꓰ ꓔꓬ ꓟ ꓔꓯ ꓟꓽ ꓢꓷꓸ ꓠꓬ ꓙꓶꓻ ꓙ ꓕꓲ ꓟ ꓡꓰ ꓐꓰ ꓗꓷ ꓡꓰˍ ꓥꓳ꓿ ꓙꓶꓻ ꓙ ꓠꓬ ꓬꓲ ꓮ ꓡꓲ ꓫꓵꓽ ꓬꓰ ꓔꓬ ꓟ ꓬꓰ ꓟꓽ ꓢꓷꓸ꓿ ꓜꓽ ꓠꓬꓲ ꓓꓳ ꓠꓬꓲ ꓬꓲꓼ ꓔ ꓠꓬꓲ ꓐꓰ ꓕꓱ ꓡꓱ ꓫꓵꓽ ꓜꓽ ꓡꓰ ꓬꓰ ꓗꓴ ꓔ ꓟ ꓥ ꓡꓳ꓿ ꓖꓳ ꓟ ꓑꓶꓸ ꓓꓴ ꓣꓳ ꓮ ꓡꓲ ꓔ ꓟ ꓣꓳ ꓔꓱꓹ ꓣꓳ ꓢꓷꓸ ꓠ ꓔ ꓟ ꓥ ꓡꓳ꓿ ꓣꓳ ꓟꓲ ꓬꓲ ꓢꓯꓼ ꓕꓴˍ ꓟ ꓗꓪ ꓔꓶ ꓙꓱꓼ ꓕꓲ ꓟ ꓥꓯ ꓙꓳˍ ꓠ ꓔ ꓟ ꓥ ꓡꓳ꓿ ꓣꓳ ꓠꓯꓸꓼ ꓗꓪ ꓔꓶ ꓙꓱꓼ ꓟꓽ ꓙꓳˍ ꓐꓯ ꓠꓬ ꓣꓳ ꓢꓯꓼ ꓕꓴ ꓥ ꓟꓲ ꓮꓽ ꓔꓳ ꓥ ꓡꓳ꓿ ꓣꓳ ꓜꓶꓻ ꓔꓯ ꓒꓴ ꓣꓳ ꓢꓯꓸ ꓔꓬ ꓟ ꓕꓲ ꓙꓵꓹ ꓠꓯꓸꓼ ꓗꓪ ꓬꓲ ꓙꓵꓹ ꓔꓯ ꓒꓴ ꓢꓲ ꓢꓯꓼ ꓕꓴˍ ꓐꓯ ꓠꓬ ꓕꓲ ꓠꓬꓲ ꓥꓯ ꓧꓪ ꓡꓰ ꓡ ꓓꓴ ꓥ ꓡꓳ꓿ ꓖꓳ ꓟ ꓑꓶꓸ ꓓꓴ ꓣꓳ ꓡ ꓞꓳ ꓐꓯˍ ꓟ ꓠꓬ ꓚꓲ ꓛꓬ ꓔꓯ ꓚꓲ ꓛꓬ ꓢꓶꓸ ꓪ ꓡꓰ ꓢꓲ ꓣꓳ ꓜꓶꓻ ꓔꓯ ꓒꓴ ꓒꓴˍ ꓡꓰ ꓬꓲ ꓢꓲ ꓙꓳ ꓙꓳˍ ꓡꓰ ꓞꓳ ꓙꓳ ꓠ ꓗꓹ ꓡꓳ꓿ ꓮꓽ ꓔꓳˍ ꓡꓰ ꓠꓲꓹ ꓟ ꓕꓽ ꓙꓰ ꓡꓰ ꓝꓲ꓿ ꓣꓳ ꓟꓬꓽ ꓠꓬꓲ ꓐꓶꓸ ꓠꓬꓲ ꓢꓯꓼ ꓕꓴ ꓚꓱꓹ ꓙꓳˍ ꓟ ꓠꓬ ꓣꓳ ꓞꓳ ꓡꓰ ꓤ ꓪꓴ ꓥ ꓡꓳ꓿ ꓣꓳ ꓞꓳ ꓡꓰ ꓪꓴ ꓠꓬ ꓢꓯꓼ ꓙꓳ ꓪꓽ ꓠꓬꓲˍ ꓟ ꓪꓴ ꓠꓬꓲ ꓮꓸ ꓫꓵ ꓗꓪ ꓡ ꓐꓯ ꓥ ꓟꓲ ꓢꓯꓼ ꓙꓳˍ ꓟ ꓕꓲ ꓙꓵꓹ ꓥ ꓡꓳ꓿ ꓖꓳ ꓡꓱ ꓔ ꓟ ꓪꓴ ꓠꓬꓲ ꓣꓳ ꓜꓶꓻ ꓠꓯꓸꓼ ꓗꓪ ꓟꓬꓽ ꓠꓬꓲ ꓐꓶꓸ ꓠꓬꓲ ꓓꓻ ꓠꓲꓹ ꓫꓵˍ ꓢꓷꓸ ꓠꓲꓹ ꓫꓵˍ ꓐꓯ ꓠꓬ ꓣꓳ ꓢꓯꓼ ꓕꓴ ꓠ ꓔ ꓟ ꓥ ꓡꓳ꓿ ꓢꓴ ꓗꓹ ꓠꓬ ꓥ ꓟꓲ ꓟꓽ ꓗꓹ ꓚꓳ ꓚꓳ ꓣꓳ ꓮ ꓡꓲ ꓐ ꓡ ꓮ ꓡꓲ ꓢꓯꓼ ꓕꓴˍ ꓠꓬ ꓣꓳ ꓢꓯꓼ ꓕꓴˍ ꓟ ꓡꓳ ꓚ ꓠꓬ ꓪꓽ ꓡ ꓥꓳ꓿ ꓠ ꓡꓳ ꓘꓳ ꓣꓴ ꓚ ꓢꓴ ꓮꓽ ꓙꓵ ꓔꓯ ꓮꓽ ꓘꓶꓽ ꓫ ꓟꓳ ꓪ꓿ ꓮꓽ ꓙꓵ ꓢꓴ ꓧꓪ ꓧꓪ ꓔꓬ꓿